จง ꓳ ꓓꓳ ꓕ ꓟ สถานีวิทยุภาษาชาติพันธุ์แห่งเดียวในประเทศไทย ทันสมัย เชื่อถือได้ แล้วพบกัน ที่ สวท.เชียงใหม่ AM 1476 กิโลเฮิรตซ์ มะเร็งปากมดลูกรักษาได้ ถ้าตรวจเจอระยะแรก หญิงไทยอายุ 30 ถึง 59 ปี วันนี้รีบใช้สิทธิบัตรทอง ตรวจมะเร็งปากมดลูกได้ ไม่เสียค่าใช้จ่าย ติดต่อสถานพยาบาลในระบบบัตรทอง หรือจองคิวตรวจผ่านแอปเป๋าตัง เลือกกระเป๋าสุขภาพ หรือขอรับชุดเก็บสิ่งส่งตรวจมะเร็งปากมดลูกด้วยตนเองที่ร้านยาและคลินิกการพยาบาล สอบถามเพิ่มเติม สายด่วน สปสช. 1330 ตลอด 24 ชั่วโมง ใครๆ ก็รู้กัน ถุงยางอนามัย พกเอาไว้ ช่วยได้ ช่วยป้องกันโรคอันตรายที่มากับเพศสัมพันธ์ ทั้งซิฟิลิส หนองใน เอดส์ ไวรัสตับอักเสบบี หรือแม้แต่มะเร็งปากมดลูก ช่วยป้องกันถ้ายังไม่อยากมีลูก หรือท้องไม่พร้อมตอนนี้ แต่ที่ยังไม่รู้คือ ไม่ใช่สิทธิ์บัตรทอง ก็มีสิทธิ์ขอรับถุงยางอนามัยได้ รวมถึงยาคุมกำเนิดฟรี สิทธิประโยชน์สำหรับคนไทยทุกคน สอบถามเพิ่มเติม สายด่วน สปสช. 1330 ตลอด 24 ชั่วโมง ช่วงนี้ได้ยินคนบ่นกันเยอะเลยนะ เรื่องความไม่โปร่งใสเนี่ย ใช่ แต่รู้ไหมล่ะ ว่าจริงๆ แล้วพวกเราช่วยกันได้นะ หืม ทำยังไงหรอ เดี๋ยวนี้มีช่องทางร้องเรียนที่เข้าถึงง่าย แจ้งเบาะแสได้สะดวกมาก อย่างสายด่วน ปปช. 1205 อ๋อ แบบนี้ทุกคนก็มีส่วนทำให้บ้านเราดีขึ้นได้จริงๆ แน่นอน การต่อต้านทุจริตจะสำเร็จได้ ก็เพราะคนอย่างเราร่วมมือกัน สำนักงานประชาสัมพันธ์ที่ 3 กรมประชาสัมพันธ์ แก ลองปะ กลิ่นหอมเหมือนขนมหวาน ที่สำคัญไม่เหม็น เอาเปล่า หยุดเลยนะแก รู้ปะ ว่าในนั้นน่ะ นิโคตินเพียบเลยนะ นิโคตินในบุหรี่ไฟฟ้า มันทำลายสมองส่วนการเรียนรู้นะแก ยิ่งสูบ สมาธิยิ่งสั้น ความจำก็แย่ลง แถมยังเสี่ยงเป็นโรคปอดอักเสบเฉียบพลันอีก จริงดิ แต่ควันมันก็ไม่เหม็น แถมไม่มีกลิ่นติดตัวด้วย โอ๊ย ถึงไม่มีกลิ่นติดตัว แต่สารเคมีโลหะหนักเพียบ สูบแล้วเหนื่อยง่าย ออกกำลังกาย หรือซ้อมเต้นแป๊บเดียวก็หอบแล้ว เสียสุขภาพหมด อย่าให้บุหรี่ไฟฟ้ามาทำลายอนาคตและสุขภาพของคุณ ฉลาดเลือก ฉลาดใช้ชีวิต ไม่ตกเป็นเหยื่อบุหรี่ไฟฟ้า ด้วยความปรารถนาดีจากสำนักงานประชาสัมพันธ์ที่ 3 กรมประชาสัมพันธ์ ꓫꓬꓹ ꓧꓳ ꓐꓴ ꓕꓲ ꓟ ꓔꓯ ꓫꓴ ꓪ ꓧꓶ ꓥꓳ ꓠꓽ ꓡꓯ ꓮ ꓪꓴ ꓜꓽ ꓓꓳ ꓙ ꓖꓴ ꓫꓬꓹ ꓜꓽ ꓟ ꓥ ꓮ ꓔꓯ ꓫꓴ ꓪ ꓮ ꓔꓲ ꓑꓲ ꓗ ꓕꓲ ꓧꓪ ꓟꓯꓸ ꓠꓬ ꓫꓬꓹ ꓧꓳ ꓐꓴ ꓮ ꓪꓴ ꓧꓪ ꓜꓽ ꓧꓪ ꓡꓰ ꓜꓽ ꓥ ꓦꓲ ꓘꓳ ꓪ ꓪꓯꓼ ꓕꓲ ꓟ ꓫꓵ ꓗꓷ ꓔ ꓐꓯ ꓥ ꓕꓲ ꓐꓱ ꓐꓱ ꓟ ꓠꓬ ꓬꓲ ꓠꓯ ꓧꓳ ꓘꓶ ꓕꓲ ꓐꓱ ꓐꓱ ꓟ ꓠꓬ ꓞꓲ ꓑ ꓡꓰ ꓧꓳ ꓘꓶ ꓥ ꓬꓲ ꓕꓲ ꓧꓪ ꓧꓪ ꓜꓽ ꓡꓰ ꓐꓰ ꓬꓰ ꓕꓲ ꓜꓽ ꓡꓰ ꓧꓪ ꓡꓰ ꓜꓽ ꓐꓯ ꓜꓽ ꓩ ꓡꓰ ꓐꓯ ꓥ ꓮ ꓐꓯ ꓠꓬ ꓮ ꓫꓴ ꓠꓬꓲ ꓐꓯ ꓮ ꓣꓳ ꓠꓬ ꓚꓳ ꓒꓯꓹ ꓐꓯ ꓠꓬ ꓮ ꓪꓴꓽ ꓫꓬꓹ ꓜꓽ ꓚꓳ ꓟ ꓥꓳ ꓐꓯ ꓠꓬ ꓚꓬ ꓜꓽ ꓡꓱꓼ ꓜꓽ ꓗꓳ ꓜꓽ ꓕꓲ ꓡꓰ ꓚꓳ ꓥ꓿ ꓖ ꓫꓬꓹ ꓧꓳ ꓐꓴ ꓥꓪ ꓧꓶ ꓠꓽ ꓡꓯꓸ ꓐꓰ ꓕꓲ ꓡꓰ ꓚꓳ ꓑꓲ ꓐꓯ ꓟ ꓠꓬ ꓡꓱꓼ ꓜꓽ꓿ ꓖ ꓡꓱꓼ ꓜꓽ ꓐꓯ ꓟ ꓠꓬ ꓮ ꓐꓯ ꓧꓪ ꓬꓲ ꓠꓯꓼ ꓟ ꓥ ꓬꓲ ꓞꓲ ꓑ ꓡꓰ ꓟ ꓥ ꓗꓳ ꓬꓰ ꓟꓳ ꓢ ꓞꓹ ꓟ ꓥ ꓬꓲ ꓞꓲ ꓑ ꓚꓰ ꓬꓲ ꓠꓯꓼ ꓚꓬ ꓧꓳ ꓟ ꓬꓲ ꓢ ꓢꓲ ꓐꓰ ꓛꓳ꓿ ꓮ ꓕꓲ ꓟ ꓪꓴꓽ ꓡꓱꓼ ꓜꓽ ꓥꓳ ꓐꓯ ꓠꓬ ꓡꓲ ꓡꓱꓼ ꓜꓽ ꓡꓲ ꓬꓲ ꓜꓽ ꓟꓲ ꓓꓴ ꓮ ꓪꓴꓽ ꓚꓬ ꓜꓽ ꓧꓶ ꓜꓽ ꓠꓬꓲ ꓪꓴꓽ ꓡꓱꓼ ꓜꓽ ꓪꓴꓽ ꓕ ꓟ ꓡ ꓡꓱꓼ ꓜꓽ ꓧꓶ ꓪꓴꓽ ꓧꓶ ꓜꓽ ꓠꓬꓲ ꓪꓴꓽ ꓜꓽ ꓪꓴꓽ ꓐꓯ ꓠꓬ ꓟꓴ ꓤ ꓕꓲ ꓧꓪ ꓜꓽ ꓠꓬꓲ ꓜꓽ ꓟꓬ ꓥ꓿ ꓖ ꓬꓲ ꓡ ꓠꓬꓲ ꓜꓽ ꓟꓬ ꓣꓳ ꓧꓶ ꓜꓽ ꓩ ꓡꓯ ꓕꓲ ꓟꓬ ꓡꓲ ꓓꓴ ꓡꓲ ꓫꓬꓹ ꓜꓽ ꓜꓽ ꓟꓲ ꓓꓴ ꓐꓯ ꓟ ꓥꓪ ꓠꓽ ꓑꓲ ꓐꓯ ꓟ ꓠꓬ ꓥ꓿ ꓫꓬꓹ ꓧꓳ ꓐꓴ ꓕꓲ ꓧꓪ ꓮ ꓪꓴꓽ ꓮ ꓐꓯ ꓧꓪ ꓢ ꓢꓲ ꓖꓳ ꓟ ꓙꓳ ꓥ ꓬꓲ ꓞꓲ ꓑ ꓚꓰ ꓬꓲ ꓠꓯꓼ ꓕꓲ ꓙꓳ ꓟ ꓥꓳ ꓐꓯ ꓠꓬ ꓮ ꓟꓬ ꓟ ꓐꓯ ꓥ꓿ ꓐꓲ ꓧꓪ ꓥꓪ ꓧꓶ ꓠꓽ ꓡꓯꓸ ꓑꓲ ꓐꓯ ꓟ ꓠꓬ ꓢ ꓦꓬ ꓗ ꓡ ꓮ ꓪꓴꓽ ꓧꓶ ꓔꓴ ꓠꓬꓲ ꓥ ꓮ ꓡꓲ ꓧꓪ ꓜꓽ ꓟꓲ ꓮ ꓡꓲ ꓧꓪ ꓛꓲ ꓟ ꓥ ꓞꓹ ꓐꓳ ꓫꓵꓸ ꓠꓬꓲ ꓥꓪ ꓬꓰ ꓩꓴ ꓗꓷ ꓟ ꓢꓲ ꓖꓳ ꓟ ꓬꓲ ꓧꓶ ꓫꓵꓸ ꓬꓰ ꓢꓲ ꓬꓲ ꓘꓹ ꓫꓵꓸ ꓠꓬꓲ ꓕꓲ ꓬꓰ ꓧꓪ ꓞꓲ ꓬꓲ ꓡꓱ ꓓꓴ ꓥ ꓮ ꓕꓲ ꓑꓳ ꓗꓷ ꓔ ꓮ ꓕꓲ ꓑꓰ ꓟ ꓐꓯ ꓠꓬ ꓡꓲ ꓬꓰ ꓬꓲ ꓕꓲ ꓡꓰ ꓔ ꓡꓱ ꓗꓷ ꓥꓪ ꓟ ꓥ ꓫꓬꓹ ꓧꓳ ꓐꓴ ꓬꓲ ꓪꓰ ꓕꓲ ꓚꓴ ꓬꓲ ꓙꓳ ꓥ ꓐꓯ ꓟ ꓠꓬ ꓥ ꓮ ꓪꓴꓽ ꓡꓲ ꓡꓱ ꓙ ꓮ ꓪꓴꓽ ꓗꓪ ꓮ ꓐꓯ ꓧꓪ ꓢ ꓢꓲ ꓖꓳ ꓟ ꓔꓯ ꓡ ꓠꓬꓲ ꓥ ꓮ ꓕꓲ ꓠꓬꓲ ꓩꓴ ꓗꓷ ꓟ ꓢꓲ ꓖꓳ ꓟ ꓔꓲ ꓧꓶ ꓟ ꓮ ꓖꓳ ꓟ ꓚꓰ ꓚꓰ ꓑꓯ ꓶ ꓠꓬꓲ ꓫꓵꓸ ꓠꓬꓲ ꓕꓲ ꓬꓰ ꓢꓲ ꓬꓲ ꓘꓹ ꓮ ꓕꓲ ꓟ ꓚꓰ ꓑꓯ ꓶ ꓠꓬꓲ ꓥ ꓞꓹ ꓐꓳ ꓗꓷ ꓔ ꓗꓷ ꓑꓯ ꓮ ꓕꓲ ꓑꓯ ꓶ ꓠꓬꓲ ꓕꓲ ꓠꓬꓲ ꓩꓵ ꓔ ꓩꓵ ꓶ ꓑꓰ ꓬꓰ ꓮ ꓡ ꓕꓲ ꓚꓳ ꓟꓳ ꓞꓲ ꓥ ꓩꓵ ꓗꓷ ꓔ ꓕꓲ ꓚꓳ ꓟꓳ ꓠꓬꓲ ꓚꓳ ꓟꓳ ꓞꓲ ꓩꓵ ꓮ ꓪꓴꓽ ꓠꓬꓲ ꓟ ꓫꓵ ꓘꓪ ꓠꓬ ꓧꓹ ꓪ ꓥ ꓖꓪ ꓛꓬ ꓜꓲ ꓘꓪ ꓠꓬ ꓠꓬꓲ ꓟ ꓕꓲ ꓫꓵ ꓔ ꓮ ꓕꓲ ꓠꓬꓲ ꓔꓯ ꓡ ꓠꓬꓲ ꓬꓲ ꓡꓱ ꓡꓱ ꓟꓲ ꓡꓲ ꓜꓽ ꓠꓬꓲ ꓮ ꓕꓲ ꓬꓰ ꓟ ꓠꓬ ꓫꓬꓹ ꓧꓪ ꓪꓴꓽ ꓧꓶ ꓮ ꓪꓴꓽ ꓕ ꓟ ꓡ ꓡꓱ ꓟ ꓢꓲ ꓟ ꓞꓲ ꓜꓽ ꓟꓬ ꓥ ꓫꓬꓹ ꓧꓪ ꓪꓴꓽ ꓕꓲ ꓪ ꓟ ꓚꓲ ꓟ ꓦ ꓕꓲ ꓧꓪ ꓡꓱ ꓜꓽ ꓓꓴ ꓮ ꓕꓲ ꓒ ꓬꓰ ꓟ ꓠꓬ ꓫꓬꓹ ꓧꓪ ꓒ ꓜꓽ ꓟꓲ ꓡꓰ ꓠꓬ ꓮ ꓪꓯꓼ ꓧꓪ ꓢꓴ ꓮ ꓪꓯꓼ ꓫꓵ ꓢꓴ ꓠꓴ ꓮ ꓪꓯꓼ ꓦꓵ ꓢꓴ ꓠꓴ ꓦꓵ ꓟ ꓐ ꓡ ꓟ ꓡꓰ ꓐꓯ ꓥ ꓫꓬꓹ ꓧꓪ ꓪꓴꓽ ꓖꓼ ꓕꓲ ꓟ ꓮ ꓪꓴꓽ ꓮ ꓪꓯꓼ ꓧꓪ ꓤ ꓔꓯ ꓡ ꓫꓬꓹ ꓜꓽ ꓟ ꓥ ꓕꓲ ꓗꓹ ꓫꓬꓹ ꓧꓪ ꓪꓴꓽ ꓕꓲ ꓪ ꓟ ꓠꓬ ꓮ ꓪꓴꓽ ꓫꓬꓹ ꓤ ꓟꓽ ꓗꓴꓸ ꓥꓳ ꓐꓯ ꓠꓬ ꓮꓸ ꓫꓵ ꓧꓪ ꓤ ꓧꓶ ꓮ ꓪꓴꓽ ꓘꓶ ꓕꓲ ꓧꓪ ꓤ ꓠꓬ ꓤ ꓟꓬ ꓟꓬ ꓧꓪ ꓤ ꓐꓰ ꓮ ꓪꓴꓽ ꓤ ꓟꓽ ꓟꓬ ꓮ ꓪꓴꓽ ꓫꓬꓹ ꓤ ꓗꓴꓸ ꓪ꓿ ꓮ ꓪꓴꓽ ꓮꓸ ꓫꓵ ꓫꓬꓹ ꓤ ꓧꓶ ꓜꓴꓽ ꓜꓴ ꓧꓶ ꓧꓹ ꓫꓬꓹ ꓤ ꓥꓳ ꓐꓯ ꓠꓬ ꓬꓲ ꓤ ꓩꓴ ꓡꓰ ꓟ ꓟꓽ ꓙꓳ꓿ ꓕꓲ ꓜꓲꓽ ꓫꓬꓹ ꓤ ꓶ ꓐꓰ ꓠꓬꓲꓽ ꓜꓲꓽ ꓫꓬꓹ ꓤ ꓠꓬꓲ ꓚꓬꓹ ꓤ ꓶ ꓐꓰ ꓕꓲ ꓪꓽ ꓡꓱ ꓤ ꓠꓬꓲ ꓡꓱ ꓤ ꓦꓲ ꓥꓳ ꓫꓵꓸ ꓗꓳ ꓤ ꓠꓬꓲ ꓔꓯ ꓮ ꓪꓴꓽ ꓮꓸ ꓫꓵ ꓫꓬ ꓗꓳ ꓤ ꓧꓶ ꓗꓳ ꓤ ꓐꓯ ꓖꓴ ꓥ ꓪꓴꓽ ꓧꓶ ꓤ ꓟꓲ ꓟꓲ ꓫꓬꓹ ꓗꓳ ꓔ ꓥꓳ ꓐꓯ ꓠꓬ ꓮ ꓪꓴꓽ ꓟꓽ ꓩ ꓡꓰ ꓫꓵ ꓐꓯ ꓠꓬ ꓪꓴꓽ ꓠꓸ ꓧꓳ ꓟꓲ ꓡꓰ ꓥꓳ ꓐꓯ ꓠꓬ ꓮ ꓪꓴꓽ ꓠꓬꓲ ꓟ ꓧꓶ ꓤ ꓛꓬ ꓤ ꓠꓬꓲ ꓫꓵ ꓟ ꓙꓳ ꓥ꓿ ꓗꓹ ꓔꓯ ꓟ ꓐꓯ ꓫꓬꓹ ꓧꓪ ꓪ ꓤ ꓫꓬꓹ ꓤ ꓟ ꓤ ꓖꓴ ꓔꓯ ꓫꓬꓹ ꓥ꓿ ꓫꓵꓸ ꓠꓬꓲ ꓕꓲ ꓟ ꓫꓬꓹ ꓟ ꓠꓬ ꓫꓬꓹ ꓧꓪ ꓪ ꓥꓪ ꓧꓶ ꓠꓽ ꓡꓯ ꓕꓲ ꓜꓲ ꓐꓯ ꓐꓲ ꓤ ꓒ ꓐꓯ ꓥꓳ ꓐꓯ ꓠꓬ ꓮ ꓪꓴꓽ ꓡ ꓝꓲ ꓔꓲ ꓤ ꓮ ꓪꓴꓽ ꓡꓲ ꓢꓴ ꓠꓬ ꓡ ꓝꓲ ꓔꓲ ꓤ ꓕꓲ ꓤ ꓑꓯꓸ ꓤ ꓕꓲ ꓤ ꓥ ꓠꓬꓲ ꓡ ꓝꓲ ꓕꓲ ꓟ ꓠꓬ ꓟ ꓤ ꓧꓶ ꓤ ꓡꓲ ꓤ ꓶ ꓤ ꓟꓬ ꓥꓯ꓿ ꓮ ꓪꓴꓽ ꓡ ꓝꓲ ꓟ ꓠꓬ ꓟ ꓠꓬꓲ ꓧꓶ ꓔꓯ ꓔꓯ ꓪ ꓝꓲ ꓠꓬꓲ ꓤ ꓶ ꓤ ꓟꓶ ꓡ ꓝꓲ ꓤ ꓢꓴ ꓠꓬ ꓥꓯ ꓦꓲ ꓘꓰ ꓟ ꓠꓻ ꓢꓴ ꓠꓬ ꓥ ꓖꓴ ꓦꓲ ꓘꓰ ꓡꓳ ꓗ ꓒ ꓙꓳ ꓢꓴ ꓟ ꓠꓬ ꓡ ꓝꓲ ꓕꓲ ꓟ ꓘꓶ ꓤ ꓟ ꓓ꓿ ꓮ ꓗꓹ ꓫꓬꓹ ꓧꓪ ꓐ ꓮ ꓪꓴꓽ ꓡ ꓝꓲ ꓕꓲ ꓟ ꓧꓶ ꓟꓬ ꓤ ꓙꓳ ꓥꓯ ꓞꓳ ꓒ ꓐꓯ ꓠꓬ ꓪꓴꓽ ꓫꓬꓹ ꓤ ꓟ ꓬꓲ ꓔꓯ ꓐꓯ ꓟ ꓠꓬ ꓬꓲ ꓜꓲ ꓘꓳ ꓤ ꓫꓵ ꓙꓳ ꓥꓯ꓿ ꓢꓴ ꓬꓲ ꓜꓲ ꓘꓳ ꓤ ꓐꓯ ꓥꓳ ꓧꓶ ꓕꓲ ꓟ ꓥ ꓫꓬꓹ ꓧꓪ ꓐ ꓑꓲ ꓬꓰ ꓥꓯ꓿ ꓡ ꓝꓲ ꓐꓯ ꓟ ꓠꓬ ꓮ ꓡꓲ ꓕꓲ ꓤ ꓟ ꓗꓪ ꓤ ꓥꓳ ꓐꓯ ꓠꓬ ꓤ ꓧꓶ ꓘꓶ ꓤ ꓟ ꓟꓲ ꓟ ꓫꓱ ꓗꓹ ꓥ꓿ ꓮ ꓪꓴꓽ ꓠꓸ ꓪ ꓔꓲ ꓪ ꓐꓬ ꓡꓰ ꓥꓳ ꓐꓯ ꓠꓬ ꓮ ꓪꓴꓽ ꓤ ꓮ ꓫꓵ ꓤ ꓧꓶ ꓤ ꓟꓶ ꓥ꓾ ꓤ ꓒꓬꓽ ꓤ ꓤ ꓟꓶ꓿ ꓮ ꓪꓴꓽ ꓡ ꓞꓳ ꓚꓲ ꓧꓶ ꓟ ꓙꓳ ꓥꓳ ꓐꓯ ꓠꓬ ꓤ ꓟ ꓟꓲ ꓥꓳ ꓐꓯ ꓠꓬ ꓮ ꓪꓴꓽ ꓠꓸ ꓒꓬꓽ ꓧꓶ ꓟꓬ꓿ ꓮ ꓪꓴꓽ ꓤ ꓤ ꓟꓲ ꓥ ꓚꓲ ꓧꓶ ꓧꓹ ꓥꓳ ꓐꓯ ꓠꓬ ꓠꓸ ꓒꓬꓽ ꓧꓶ ꓘꓶ ꓟ ꓙꓳ꓿ ꓮ ꓪꓴꓽ ꓟꓬꓱꓽ ꓧꓶ ꓔꓲ ꓬꓲꓻ ꓠꓬ ꓫꓬꓹ ꓔꓲ ꓪꓴꓸ ꓓꓳ ꓠꓬ ꓥ꓿ ꓥ ꓫꓬꓹ ꓧꓪ ꓐ ꓥꓪ ꓧꓶ ꓠꓽ ꓡꓯ ꓡ ꓝꓲ ꓐꓯ ꓐꓯ ꓠꓬ ꓥ꓿ ꓮ ꓪꓴꓽ ꓪꓽ ꓙꓽ ꓞꓳ ꓡ ꓝꓲ ꓫꓬꓹ ꓤ ꓥꓳ ꓐꓯ ꓠꓬ ꓐꓲ ꓡ ꓝꓲ ꓬꓰ ꓠꓸ ꓒꓲ ꓗ ꓑꓲ ꓐꓯ ꓟ ꓕꓲ ꓪꓽ ꓜꓽ ꓠꓬꓲ꓿ ꓠꓸ ꓒꓲ ꓗ ꓑꓲ ꓟ ꓠꓬ ꓕꓲ ꓐꓱ ꓐꓱ ꓟ ꓠꓬ ꓧꓳꓸ ꓘꓶꓽ꓾ ꓕꓲ ꓐꓱ ꓟ ꓠꓬ ꓟ ꓧꓳꓸ ꓘꓶꓽ ꓥ꓿ ꓖꓼ ꓧꓶ ꓧꓳꓸ ꓘꓶꓽ ꓟ ꓥꓳ ꓐꓯ ꓠꓬ ꓜꓽ ꓟꓲ ꓗꓪ ꓟ ꓠꓬ ꓧꓹ꓿ ꓖ ꓠꓬ ꓮ ꓪꓴꓽ ꓙꓲ ꓪꓴ ꓜꓽ ꓪꓴꓽ ꓫꓬꓹ ꓟ ꓗꓴꓸ ꓥꓳ ꓐꓯ ꓠꓬ ꓮ ꓪꓴꓽ ꓙꓲ ꓪꓴ ꓜꓽ ꓟ ꓡꓰ ꓬꓰ ꓧꓶ ꓮ ꓪꓴꓽ ꓘꓹ ꓟ ꓓ ꓥ꓿ ꓮ ꓪꓴꓽ ꓒꓴ ꓕꓲ ꓟ ꓬꓰ ꓐꓯ ꓠꓬ ꓥꓪ ꓠꓽ ꓡꓯ ꓐꓰ ꓕꓲ ꓮ ꓪꓴꓽ ꓫꓬꓹ ꓜꓽ ꓟ ꓜꓽ ꓗꓪ ꓔꓲ ꓑꓲ ꓥ꓿ ꓬꓲ ꓐꓲ ꓞꓲ ꓥꓳ ꓐꓯ ꓠꓸ ꓒꓲ ꓗ ꓑꓲ ꓐꓯ ꓟ ꓠꓬ ꓥ ꓫꓬꓹ ꓧꓪ ꓪ ꓮ ꓪꓴꓽ ꓑꓳ ꓗꓷ ꓔ ꓚꓪ꓿ ꓮ ꓫꓵ ꓑꓳ ꓗꓷ ꓔ꓾ ꓬꓲ ꓑꓳ ꓗꓷ ꓔ ꓐꓯ ꓟ ꓠꓬ ꓥ ꓪꓰ ꓕꓲ ꓐꓯ ꓟ ꓗꓷ ꓠꓬ ꓕꓲ ꓗ ꓮ ꓪꓴꓽ ꓟꓽ ꓞꓲ ꓡꓰ ꓥꓳ ꓐꓯ ꓠꓬ ꓮ ꓡꓲ ꓫꓵ ꓙꓪ ꓫꓬꓹ ꓝꓲ ꓟ ꓬꓲ ꓜꓳ꓿ ꓫꓵꓸ ꓠꓬꓲ ꓬꓰ ꓗ ꓑꓲ ꓖꓳ ꓟ ꓧꓹ ꓧꓹ ꓫꓵ ꓥ꓿ ꓫꓵꓸ ꓠꓬꓲ ꓮ ꓖ ꓡ ꓝꓲ꓿ ꓫꓵꓸ ꓠꓬꓲ ꓖꓪ ꓡ ꓞꓳ ꓛꓲ ꓟ ꓧꓳꓸ ꓘꓶꓽ ꓟ ꓐꓯ ꓠꓬ ꓖꓳ ꓬꓰ ꓠꓸ ꓔ ꓑꓲ ꓥ꓿ ꓮ ꓖꓳ ꓟ ꓫꓵꓸ ꓠꓬꓲ ꓕꓯ ꓫꓵ ꓧꓶ ꓠꓬ ꓐꓯ ꓖꓳ ꓬꓰ ꓮ ꓪꓽ ꓘꓳ ꓘꓪ ꓢꓲ꓿ ꓫꓵꓸ ꓠꓬꓲ ꓟꓽ ꓒ ꓢꓲ꓿ ꓫꓵꓸ ꓠꓬꓲ ꓡ ꓢꓪ ꓞꓳ ꓑꓳ ꓡ ꓕꓲ ꓬꓰ ꓦꓪ ꓟꓴ ꓪ ꓓꓯ ꓟ ꓙꓰ ꓗ ꓕꓲ ꓟ ꓥ꓿ ꓮ ꓕꓲ ꓑꓳ ꓗꓷ ꓔ ꓗꓸ ꓠꓬ ꓥꓪ ꓐꓯ ꓠꓬ ꓫꓬꓹ ꓧꓪ ꓐ ꓡꓰ ꓬꓰ ꓮ ꓪꓴꓽ ꓫꓬꓹ ꓝꓲ ꓟ ꓮ ꓕꓲ ꓟ ꓧꓹ ꓕꓯ ꓔꓲ ꓧꓶ ꓔꓲ ꓧꓶ ꓗꓷ ꓠꓬ ꓥꓪ ꓟꓲ ꓠꓬ ꓢꓪ ꓗꓷ ꓔ ꓥ꓿ ꓮ ꓕꓲ ꓗꓷ ꓠꓬ ꓟꓲ ꓠꓬ ꓖꓳ ꓞꓳ ꓑꓳ ꓡꓯ ꓚꓰ ꓡ ꓢꓪ ꓬꓲ ꓔꓲ ꓡ ꓝꓲ ꓧꓶ ꓔꓲ ꓥ꓿ ꓔꓲ ꓗꓷ ꓠꓬ ꓥꓪ ꓟꓲ ꓠꓬ ꓖꓳ ꓮ ꓪꓴꓽ ꓘꓳ ꓘꓳ ꓢꓲ ꓧꓶ ꓔꓲ ꓔꓲ ꓑꓬ ꓶ꓿ ꓮ ꓕꓲ ꓔꓲ ꓑꓬ ꓗꓷ ꓠꓬ ꓥꓪ ꓟꓲ ꓠꓬ ꓖꓳ ꓗ ꓑꓰ ꓮ ꓖꓳ ꓟ ꓧꓶ ꓔ ꓔꓲ ꓗ ꓑꓰ ꓔ ꓔꓲ ꓪ ꓟꓲ ꓠꓬ ꓛꓲ ꓠꓬꓲ ꓫꓬ ꓟꓲ ꓠꓬ ꓮ ꓪꓴꓽ ꓞꓹ ꓐꓳ ꓫꓵ ꓗꓷ ꓥ ꓗꓷ ꓐꓯ ꓐꓬ ꓗꓷ ꓔꓲ ꓛꓲ ꓫꓬ ꓐꓯ ꓠ ꓔ ꓬ ꓠ ꓔ ꓑꓰ ꓐꓯ ꓟ ꓗꓷ ꓮ ꓖ ꓛꓲ ꓠꓬꓲ ꓟ ꓫꓵ ꓟ ꓧꓳ ꓘꓶ ꓪ ꓟꓲ ꓠꓬ ꓕ ꓗꓷ ꓒꓴ ꓞꓳ ꓡ ꓫꓵ ꓗꓷ ꓗꓷ ꓥ꓿ ꓮ ꓕꓲ ꓗꓷ ꓠꓬ ꓪ ꓟꓲ ꓠꓬ ꓟ ꓠꓹ ꓟ ꓒ ꓢꓲ ꓗꓷ ꓟ ꓥ꓿ ꓮ ꓕꓲ ꓛꓲ ꓗꓷ ꓚꓬꓴ ꓧꓳ ꓘꓶ ꓪ ꓟꓲ ꓠꓬ ꓮ ꓪ ꓡꓰ ꓕꓲ ꓧꓪ ꓚꓬꓴ ꓠꓬ ꓖꓳ ꓧꓪ ꓛꓲ ꓗꓷ ꓥ꓿ ꓮ ꓕꓲ ꓗꓷ ꓠꓬ ꓪ ꓟꓲ ꓠꓬ ꓖꓳ ꓮ ꓙ ꓤꓲ ꓡꓱ ꓮ ꓪꓴꓽ ꓟ ꓞꓲ ꓡꓲ ꓚ ꓙ ꓔ ꓟ ꓥ꓿ ꓮ ꓕꓲ ꓟ ꓙꓰ ꓗꓷ ꓗꓷ ꓑꓯ ꓥꓳ ꓐꓯ ꓠꓬ ꓜꓴ ꓚꓴ ꓫꓬ ꓗꓷ ꓑꓯ ꓥꓳ ꓐꓯ ꓠꓬ ꓮ ꓪꓴꓽ ꓮ ꓡꓲ ꓕꓲ ꓧꓪ ꓛꓲ ꓮ ꓪꓴꓽ ꓮ ꓡꓲ ꓕꓲ ꓧꓪ ꓠꓯ ꓮ ꓡꓲ ꓧꓪ ꓧꓳ ꓘꓶ ꓐꓯ ꓟ ꓠꓬ ꓮ ꓕꓲ ꓟ ꓠꓬ ꓒꓴ ꓞꓳ ꓡꓳ ꓓꓴ ꓞꓹ ꓐꓳ ꓥ꓿ ꓮ ꓕꓲ ꓚꓬ ꓣꓳ ꓮ ꓕꓲ ꓟ ꓠꓬ ꓠ ꓒꓲ ꓗ ꓑꓰ ꓒꓬꓱ ꓮ ꓕꓲ ꓐꓯ ꓠꓬ ꓫꓬ ꓧꓳ ꓪ ꓜ ꓠꓴ ꓜ ꓧꓳ ꓘꓶ ꓜ ꓠꓴ ꓔꓳ ꓜ ꓥ꓿ ꓪꓴꓽ ꓒꓬꓱ ꓟꓬ ꓔ ꓡ ꓔꓳ ꓜ ꓐꓯ ꓫꓵ ꓠꓬꓲ ꓔꓳ ꓜ ꓧꓪ ꓔ ꓡ ꓥ꓿ ꓘꓶ ꓜ ꓟꓬ ꓠꓹ ꓟ ꓶ ꓥ꓿ ꓖ ꓕꓲ ꓟ ꓶ ꓫꓬ ꓧꓳ ꓪ ꓮ ꓪꓴꓽ ꓜ ꓓꓳ ꓜ ꓖꓴ ꓔꓯ ꓫꓬ ꓜ ꓟ ꓥ꓿ ꓖ ꓫꓬ ꓧꓳ ꓪ ꓜ ꓓꓳ ꓐꓯ ꓟ ꓠꓬ ꓢꓴ ꓥꓪ ꓑꓬ ꓟ ꓡꓰ ꓥꓳ ꓥ꓿ ꓮ ꓪꓴꓽ ꓡ ꓞꓳ ꓐꓯ ꓟ ꓠꓬ ꓫꓬ ꓜ ꓟ ꓗꓴ ꓟ ꓠꓬ ꓜ ꓟ ꓟꓲ ꓜ ꓟ ꓟꓲ ꓟ ꓠꓬ ꓪꓴꓽ ꓧꓶ ꓜ ꓟꓬ ꓜ ꓒꓬꓽ ꓟꓬ ꓜ ꓟ ꓟꓶ ꓜ ꓟ ꓟꓶ ꓟ ꓠꓬ ꓛꓲ ꓘꓶ ꓟ ꓧꓹ ꓐꓯ ꓕꓲ ꓐꓰ ꓬ ꓮ ꓪꓴꓽ ꓫꓬ ꓟ ꓜꓴ ꓐꓰ ꓬ ꓠ ꓧꓶ ꓟꓬ ꓥ꓿ ꓖ ꓪꓴꓽ ꓜ ꓟꓲ ꓚ ꓥꓳ ꓟ ꓠꓬ ꓛꓲ ꓘꓶ ꓧꓹ ꓓ ꓥꓳ ꓟ ꓠꓬ ꓬꓲ ꓠ ꓟ ꓜꓴ ꓫꓬ ꓧꓳ ꓪ ꓖ ꓕꓲ ꓟ ꓡ ꓝꓲ ꓗ ꓫꓬ ꓜ ꓪꓴꓽ ꓒꓬꓽ ꓟꓬ ꓫꓬ ꓜ ꓜ ꓖꓳ ꓥꓪ ꓫꓬ ꓧꓳ ꓪ ꓡ ꓝꓴ ꓠ ꓠꓹ ꓔꓲ ꓪ ꓟ ꓕꓯ ꓫꓴ ꓪ ꓮ ꓪꓴꓽ ꓦꓲ ꓘꓪ ꓙ ꓥ ꓮ ꓫꓵ ꓫꓬ ꓜ ꓓꓳ ꓐꓯ ꓟ ꓮ ꓪꓴꓽ ꓕꓲ ꓢꓲ ꓓ ꓪ ꓟ ꓠꓬ ꓫꓬ ꓜ ꓠꓬꓲ ꓥ꓿ ꓔꓲ ꓪ ꓑꓶ ꓚꓰ ꓧꓪ ꓔ ꓡ ꓠꓬꓲ ꓫꓬ ꓧꓳ ꓪ ꓡ ꓥ ꓕꓲ ꓜꓲ ꓕꓲ ꓚꓱꓹ ꓥ ꓕꓲ ꓑꓰ ꓟ ꓫꓬ ꓧꓳ ꓪ ꓡ ꓖ ꓫꓬ ꓧꓳ ꓪ ꓶ ꓪꓴꓽ ꓠꓬ ꓠ ꓠꓹ ꓚꓬꓴ ꓥ꓿ ꓮ ꓟ ꓡꓲ ꓫꓵ ꓜ ꓫꓬ ꓮ ꓟ ꓫꓵ ꓫꓬ ꓧꓳ ꓪ ꓢꓲ ꓔ ꓧꓶ ꓡ ꓝꓲ ꓔꓲ ꓔ ꓟ ꓑꓯ ꓔ ꓟ ꓢꓴ ꓡꓯ ꓟ ꓫꓱ ꓥ꓿ ꓮ ꓪꓴꓽ ꓑꓯ ꓔ ꓟ ꓝꓴꓲ ꓢꓳ ꓒ ꓙꓳ ꓟ ꓠꓬ ꓜ ꓟꓬ ꓑ ꓐꓯ ꓟ ꓠꓬ ꓐꓯ ꓩꓴ ꓡ ꓧꓶ ꓓꓻ ꓫꓬ ꓧꓳ ꓪ ꓢꓴ ꓡꓯ ꓮ ꓕꓲ ꓚ ꓟ ꓢꓴ ꓧꓶ ꓔꓲ ꓙꓰ ꓫꓬ ꓜ ꓢꓴ ꓪ ꓑꓬ ꓡꓰ ꓢꓴ ꓫꓬ ꓟꓬ ꓧ ꓡ ꓢꓴ ꓡ ꓞꓳ ꓣꓱ ꓑꓬ ꓥꓳ ꓐꓯ ꓠꓬ ꓮ ꓪꓴꓽ ꓧꓶ ꓔ ꓡꓳ ꓪ ꓠꓴ ꓟ ꓥ꓿ ꓫꓬ ꓧꓳ ꓪ ꓕꓲ ꓟ ꓠ ꓡꓯ ꓑꓬ ꓟ ꓕꓲ ꓡ ꓙꓳ ꓥ꓿ ꓢꓲ ꓙ ꓟꓶ ꓪ ꓗꓴ ꓗꓴ ꓖꓪ ꓙꓲ ꓕ ꓙꓲ ꓕ ꓬꓲ ꓥꓰ꓿ ꓟꓲ ꓢꓴ ꓗꓴ ꓗꓴ ꓮ ꓙ ꓩꓴ ꓫꓵ ꓧꓪ ꓜꓲ ꓪꓰ ꓐꓯ ꓖꓶ ꓡ ꓟꓶ ꓫꓵ ꓡꓰ ꓠ ꓠꓴ ꓕ ꓙꓰ ꓟꓶ ꓕꓲ ꓣꓳ ꓢꓲ ꓙ ꓓꓵ ꓤ ꓢ ꓐꓲ ꓖꓴ ꓟꓶ ꓪ ꓑꓬꓱ ꓑꓬꓱ ꓔꓯ ꓣꓳ ꓠꓬꓲ ꓫꓵ ꓤꓲ ꓐꓲ ꓙꓰ ꓓꓴ ꓦꓯꓸ ꓠꓬꓲ ꓥꓳ ꓡꓳꓸ ꓟꓶ ꓕꓲ ꓣꓳ ꓑꓶꓸ ꓗꓳ ꓡꓯ ꓠꓬꓲ ꓪꓴꓸ ꓥꓳ꓿ ꓢꓲ ꓙ ꓕꓳ ꓪ ꓖꓶ ꓩꓴ ꓡ ꓠꓬꓲ ꓟꓽ ꓘꓴ ꓪ ꓦ ꓡ ꓡ ꓦ ꓐꓱ ꓟꓴ ꓔꓯ ꓟꓶ ꓢꓲ ꓙ ꓶ ꓪ ꓗꓴ ꓗꓴ ꓖꓪ ꓙꓲ ꓕ ꓙꓲ ꓕ ꓬꓲ ꓥꓰ꓿ ꓢꓲ ꓙ ꓕꓳ ꓪ ꓖꓶ ꓩꓴ ꓡ ꓠꓬꓲ ꓟꓽ ꓘꓴ ꓪ ꓦ ꓡ ꓡ ꓦ ꓐꓱ ꓟꓴ ꓔꓯ ꓟꓶ ꓢꓲ ꓙ ꓶ ꓪ ꓗꓴ ꓗꓴ ꓖꓪ ꓙꓲ ꓕ ꓙꓲ ꓕ ꓬꓲ ꓥ꓿ ꓮ ꓕꓲ ꓐꓯ ꓥꓳ ꓟꓲ ꓠꓬ ꓠꓲꓹ ꓠꓯꓼ ꓧꓶ ꓮ ꓪꓴꓽ ꓫꓬꓹ ꓧꓪ ꓐꓴ ꓡ ꓕꓲ ꓟ ꓚꓬꓴ ꓔꓶ ꓥꓪ ꓮ ꓔꓯ ꓤ ꓟꓳ ꓡ ꓐꓯ ꓟ ꓕꓲ ꓐꓰ ꓕꓲ ꓟ ꓑꓲꓽ ꓟ ꓫꓬꓹ ꓥ ꓮ ꓟ ꓢ ꓬꓰ ꓗꓳ ꓡꓳ ꓡꓯ ꓥ ꓧꓶ ꓮ ꓕꓲ ꓡꓰ ꓑ ꓗꓹ ꓬꓲ ꓩ ꓡ ꓥ ꓮ ꓪꓴꓽ ꓫꓬꓹ ꓧꓪ ꓐꓴ ꓡ ꓧꓶ ꓕꓲ ꓡꓰ ꓑꓲꓽ ꓟ ꓑ ꓗꓹ ꓬꓲ ꓐꓯ ꓕꓲ ꓡꓰ ꓑ ꓫꓬꓹ ꓢ ꓒ ꓬꓲ ꓩ ꓡ ꓥ꓿ ꓮ ꓟꓶ ꓢ ꓥꓳ ꓟꓲ ꓠꓬ ꓬꓰ ꓗꓳ ꓡꓳ ꓡꓯ ꓥ ꓥ ꓬꓰ ꓕꓲ ꓡꓰ ꓐꓯ ꓕꓲ ꓡꓰ ꓐꓯ ꓩ ꓡ ꓥ ꓫꓬꓹ ꓧꓪ ꓥ꓿ ꓮ ꓟꓶ ꓢ ꓥꓳ ꓟꓲ ꓠꓬ ꓮ ꓗꓪ ꓩꓰ-ꓐꓴ ꓟꓽ ꓐꓯ ꓮ ꓕꓲ ꓠꓬꓲ ꓬꓲ ꓒꓰꓼ ꓥ ꓮ ꓕꓲ ꓠꓬꓲ ꓦꓶ ꓡꓯꓼ ꓡꓳ ꓥ ꓔꓲ ꓔꓳ ꓡꓳ ꓥ ꓬꓰ ꓗꓳ ꓟꓲ ꓫꓬ ꓛꓲ ꓕꓲ ꓐꓴ ꓤ ꓟ ꓦꓶ ꓗꓪ ꓬꓲ ꓬꓲ ꓩꓰ-ꓐꓴ ꓬꓲ ꓑꓳ ꓫꓬ ꓠꓬꓲ ꓧꓳ ꓢ ꓠꓹ ꓕꓲ ꓡꓰ ꓬꓰ ꓫꓵ ꓥ꓿ ꓮ ꓟ ꓔ ꓟ ꓕꓲ ꓪ ꓟꓵ ꓬꓲ ꓫꓬ ꓥꓳ ꓟꓲ ꓠꓬ ꓮ ꓡꓲ ꓑ ꓕꓲ ꓟ ꓙꓲ ꓫꓬ ꓐꓯ ꓠꓬ ꓦꓶ ꓕ ꓩ ꓡ ꓫꓬ ꓥꓳ ꓐꓯ ꓠꓬꓲ ꓬꓰ ꓕꓲ ꓡꓰ ꓧꓳ ꓢ ꓠꓹ ꓬꓰ ꓫꓵ ꓧꓪ ꓥ꓿ ꓕꓲ ꓐꓴ ꓟ ꓥꓳ ꓟꓲ ꓠꓬ ꓬꓰ ꓠꓬ ꓮ ꓞꓲ ꓞꓲ ꓟ ꓥ ꓫꓬ ꓥ ꓕꓲ ꓟ ꓬꓰ ꓗꓷ ꓟꓲ ꓫꓬ ꓛꓲ ꓡ ꓞꓳ ꓕꓲ ꓗꓶꓸ ꓤ ꓢꓴ ꓖꓳ ꓤ ꓢꓴ ꓥ ꓟꓽ ꓥ ꓐꓯ ꓗꓶꓸ ꓢꓴ ꓫꓬ ꓧꓪ ꓥ꓿ ꓮ ꓕꓲ ꓐꓯ ꓠꓬ ꓗꓳ ꓡꓯ ꓥ ꓦꓶ ꓕꓲ ꓡꓰ ꓚꓬꓴ ꓔꓶ ꓩ ꓡ ꓥ꓿ ꓑꓰꓽ ꓧꓪ ꓪꓴꓽ ꓫꓬ ꓧꓪ ꓐꓴ ꓮ ꓟ ꓔ ꓟ ꓕꓲ ꓪ ꓟꓵ ꓬꓰ ꓟ ꓥ ꓕꓲ ꓡꓰ ꓑ ꓙꓬ ꓟ ꓦꓶ ꓕꓲ ꓡꓰ ꓟꓵ ꓧꓪ ꓢꓴ ꓐꓴ ꓡꓲ ꓢ ꓕꓲ ꓔꓳ ꓢꓴ ꓐꓯ ꓦꓶ ꓮ ꓪꓴꓽ ꓦꓶ ꓮ ꓟ ꓦꓶ ꓔꓯ ꓤ ꓟꓳ ꓐꓯ ꓦꓶ ꓕꓲ ꓡꓰ ꓚꓬꓴ ꓔꓶ ꓩ ꓡ ꓥ꓿ ꓮ ꓟꓶ ꓢ ꓥꓳ ꓟꓲ ꓠꓬ ꓠꓯ ꓠꓯ ꓕꓲ ꓦꓶ ꓮ ꓟꓬ ꓙꓳ ꓥꓳ ꓕꓲ ꓠꓬ ꓐꓴ ꓡꓲ ꓢ ꓖꓳ ꓬꓰ ꓔ ꓟ ꓕꓲ ꓟꓵ ꓬꓰ ꓟ ꓦꓶ ꓥ ꓬꓰ ꓕꓲ ꓡꓰ ꓔ ꓟ ꓦꓶ ꓟ ꓦꓶ ꓬꓲ ꓑꓳ ꓦꓶ ꓙꓳ ꓥꓳ ꓬꓲ ꓕꓳ ꓦꓶ ꓟ ꓙꓳ ꓢꓴ ꓙꓳ ꓥꓳ ꓥꓳ ꓬꓰ ꓐꓯ ꓠꓴ ꓬꓰ ꓦꓶ ꓟ ꓙꓳ ꓫꓵ ꓙꓳ ꓥ꓿ ꓮ ꓕꓲ ꓐꓯ ꓥꓪ ꓬꓰ ꓕꓲ ꓗ ꓕꓲ ꓗꓪ ꓐꓯ ꓦꓶ ꓬꓰ ꓦꓶ ꓪ ꓡ ꓐꓯ ꓠꓬꓲ ꓥꓳ ꓥꓪ ꓠꓴ ꓠꓬ ꓐꓯ ꓠꓴ ꓬꓰ ꓙꓳ ꓐꓯ ꓫꓵ ꓥ ꓬꓲ ꓗꓳ ꓟ ꓡ ꓦꓶ ꓕꓳ ꓬꓰ ꓐꓯ ꓥ ꓬꓰ ꓕꓲ ꓡꓰ ꓐꓯ ꓠꓬ ꓪ ꓡ ꓦꓶ ꓕꓲ ꓡꓰ ꓪꓴꓸ ꓡ ꓥꓳ ꓧꓪ ꓢ ꓠꓹ ꓕꓲ ꓬꓲ ꓡ ꓥꓳ꓿ ꓬꓰ ꓟꓵ ꓦꓶ ꓪ ꓡ ꓞꓳ ꓧꓪ ꓐꓯ ꓦꓶ ꓥ ꓮ ꓐ ꓕꓲ ꓟ ꓟ ꓦꓶ ꓥꓪ ꓞꓳ ꓟꓶ ꓥꓳ ꓬꓲ ꓔ ꓓꓴ ꓙꓳ ꓥꓳ ꓕꓲ ꓒ ꓦꓶ ꓙꓳ ꓮ ꓕꓲ ꓠꓬꓲ ꓦꓶ ꓬꓲ ꓳ ꓕꓲ ꓦꓶ ꓙꓳ ꓥꓳ ꓕꓲ ꓬꓰ ꓕꓲ ꓛꓱꓽ ꓗꓪ ꓫꓵ ꓥ ꓫꓵ ꓗꓪ ꓥ ꓮ ꓪ ꓡ ꓦꓶ ꓕꓲ ꓗꓶꓸ ꓗꓪ ꓫꓵ ꓥ꓿ ꓮ ꓕꓲ ꓐꓹ ꓕꓲ ꓗ ꓕꓲ ꓪꓽ ꓚ ꓟꓽ ꓔꓳ ꓟ ꓠꓬ ꓦꓶ ꓮ ꓕꓲ ꓞꓲ ꓥꓳ ꓐꓹ ꓦꓶ ꓥ ꓪꓴꓽ ꓦꓶ ꓕꓲ ꓔꓳ ꓬꓰ ꓬꓲ ꓘꓹ ꓕꓲ ꓠꓬ ꓦꓶ ꓐꓶ ꓥꓳ꓿ ꓕꓲ ꓗ ꓔꓳ ꓐꓹ ꓘꓹ ꓕꓲ ꓠꓬ ꓐꓹ ꓦꓶ ꓬꓲ ꓢ ꓟꓽ ꓒꓵꓽ ꓐꓹ ꓦꓶ ꓕꓲ ꓔꓴ ꓐꓽ ꓐꓯ ꓐꓶ ꓚꓰ ꓥꓪ ꓦꓬ ꓐꓽ ꓐꓯ ꓐꓶ ꓚꓰ ꓥꓳ꓿ ꓬꓰ ꓦꓶ ꓕꓲ ꓞꓲ ꓪꓽ ꓐꓹ ꓦꓶ ꓥꓳ꓿ ꓕꓳ ꓪꓽ ꓐꓹ ꓥꓪ ꓦꓬ ꓐꓹ ꓥꓪ ꓔꓳ ꓪꓽ ꓗꓪ ꓡꓳ ꓫꓵ ꓧꓪ ꓥ꓿ ꓕꓲ ꓟ ꓦꓶ ꓮ ꓔꓯ ꓮ ꓤ ꓟꓳ ꓥ꓿ ꓮ ꓟꓶ ꓢ ꓐꓴ ꓦꓶ ꓮ ꓪꓴꓽ ꓟꓵꓽ ꓡꓰ ꓗꓪ ꓬꓰ ꓦꓶ ꓐꓳ ꓡꓰ ꓢ ꓗꓪ ꓒ ꓬꓰ ꓐꓴ ꓦꓶ ꓮ ꓪꓴꓽ ꓦꓶ ꓮ ꓔꓯ ꓬꓲ ꓘꓪ ꓟꓳ ꓦꓶ ꓔꓲ ꓮ ꓔꓯ ꓧꓪ ꓠ ꓠꓬꓲ ꓥ꓿ ꓐꓳ ꓡꓰ ꓢ ꓟ ꓞꓲ ꓞꓲ ꓜꓳ ꓜꓳ ꓟ ꓥ꓿ ꓔꓲ ꓠꓬꓲ ꓦꓶ ꓗꓳ ꓡ ꓮ ꓟ ꓙꓲ ꓢꓴ ꓙꓳ ꓥ ꓟ ꓦꓶ ꓬꓲ ꓑ ꓪ ꓦꓶ ꓔꓯ ꓖ ꓠ ꓠꓬꓲ ꓮ ꓔꓯ ꓕꓯ ꓖ ꓔꓱ ꓠꓬꓲ ꓫꓵꓽ ꓪ ꓥ ꓬꓲ ꓒꓰꓼ ꓪ ꓥ꓿ ꓒ ꓟ ꓥ ꓪ ꓠꓬ ꓪꓴꓽ ꓟ ꓢꓲ ꓢꓲ ꓥꓪ ꓬꓲ ꓘꓹ ꓕ ꓠꓬ ꓬꓲ ꓫꓬ ꓒꓵꓽ ꓬꓲ ꓕꓳ ꓒꓵꓽ ꓬꓲ ꓗ ꓢ ꓒꓵꓽ ꓦꓶ ꓒꓬꓽ ꓐꓶ ꓐꓯ ꓠꓬ ꓗꓸ ꓠꓬ ꓐꓯ ꓠꓯꓸ ꓕꓲ ꓡꓯ ꓐꓳ ꓕꓲ ꓪ ꓥꓪ ꓔꓲ ꓔꓳ ꓟ ꓠ ꓫꓵꓽ ꓗꓪ ꓥ꓿ ꓮ ꓡꓲ ꓐꓯ ꓦꓶ ꓟ ꓦꓶ ꓤ ꓟꓳ ꓐꓯ ꓦꓶ ꓬꓰ ꓔꓲ ꓗꓳ ꓡꓯ ꓥ ꓦꓶ ꓕꓲ ꓡꓰ ꓚꓬꓹ ꓬꓲ ꓩꓴ ꓡ ꓥ꓿ ꓐꓲ ꓧꓪ ꓪꓴꓽ ꓫꓵꓽ ꓧꓪ ꓪꓴꓽ ꓗꓪ ꓔ ꓐꓯ ꓕꓲ ꓪ ꓟꓵꓽ ꓒ ꓬꓲ ꓫꓬ ꓥꓳ ꓐꓯ ꓠꓬ ꓪꓴꓽ ꓬꓲ ꓘꓪ ꓟꓳ ꓒ ꓠꓲ ꓫꓬ ꓟ ꓗꓪ ꓮ ꓟꓶ ꓤ ꓥꓳ ꓟ ꓠꓬ ꓕꓳ ꓚ ꓪ ꓥ ꓬꓰ ꓗꓪ ꓢ ꓠꓯ ꓥ ꓗꓳ ꓡꓯ ꓥ ꓕꓱ ꓟꓵꓽ ꓔ ꓑꓳ ꓪ ꓗꓪ ꓫꓵꓽ ꓢꓴ ꓬꓰ ꓕꓲ ꓡꓰ ꓠꓯꓸ ꓠꓹ ꓬꓲ ꓠꓹ ꓪ ꓪ ꓡ ꓥ꓿ ꓮ ꓡꓲ ꓐꓯ ꓠꓬ ꓪꓴꓽ ꓫꓵꓽ ꓧꓪ ꓗꓪ ꓬꓲ ꓠꓬꓲ ꓕꓲ ꓔꓲ ꓔꓳ ꓬꓲ ꓛꓳ ꓥꓳ ꓥ꓿ ꓮ ꓚ ꓪꓴꓽ ꓕꓲ ꓗꓷ ꓟꓽ ꓒ ꓫꓵ ꓐꓯ ꓠꓬ ꓥ꓿ ꓕꓲ ꓟ ꓧꓶ ꓔꓯ ꓤ ꓟꓳ ꓐꓯ ꓥꓪ ꓮ ꓟꓶ ꓢ ꓐꓯ ꓧꓶ ꓬꓲ ꓧꓳꓽ ꓔꓯ ꓢꓴ ꓧꓶ ꓒꓴ ꓐ ꓡꓰ ꓠꓱ ꓫꓬ ꓫꓱ ꓥꓳ ꓒꓴ ꓐ ꓔꓯ ꓒꓴ ꓐ ꓪ ꓡꓳ ꓐꓯ ꓠꓬ ꓮ ꓚ ꓗꓪ ꓑꓰ ꓐꓯ ꓧꓶ ꓪꓴꓽ ꓡ ꓛꓳ ꓩꓴ ꓔꓲ ꓥꓳ꓿ ꓮ ꓪꓴꓽ ꓓꓻ ꓧꓪ ꓚꓰ ꓮ ꓪꓴꓽ ꓓꓻ ꓔꓲ ꓔꓳ ꓬꓲ ꓚꓰ ꓬꓲ ꓔꓲ ꓫꓵ ꓓꓳ ꓥ꓿ ꓮ ꓡꓲ ꓐꓯ ꓧꓶ ꓬꓰ ꓕ ꓢ ꓠꓯ ꓥ ꓗꓳ ꓡꓯ ꓥ ꓐꓯ ꓫꓱ ꓫꓱ ꓥ꓿ ꓮ ꓟ ꓡꓳ ꓗꓪ ꓙꓰ ꓧꓶ ꓮ ꓪꓴꓽ ꓬꓲ ꓘꓪ ꓟꓳ ꓧꓪ ꓔꓯ ꓧꓪ ꓥꓳ꓿ ꓮ ꓟ ꓗꓷ ꓥ ꓬꓰ ꓧꓶ ꓮ ꓖꓳ ꓟ ꓡꓳ ꓗꓪ ꓚꓬ ꓢꓴ ꓥ ꓬꓲ ꓑ ꓪ ꓧꓶ ꓔꓯ ꓖꓶ ꓔꓱ ꓠꓬꓲ ꓥꓳ꓿ ꓝꓲ ꓢꓲ ꓜꓳ ꓜꓳ ꓙꓲ ꓤ ꓠꓹ ꓥ ꓙꓲ ꓤ ꓟ ꓠꓹ ꓟ ꓧꓶ ꓔꓯ ꓠ ꓠꓬꓲ ꓫꓵ ꓧꓪ ꓥ ꓟ ꓧꓶ ꓮ ꓟ ꓡ ꓧꓶ ꓕꓲ ꓡꓰ ꓗꓷ ꓙꓲ ꓟ ꓫꓵ ꓥ ꓟ ꓧꓶ ꓬꓰ ꓗꓳ ꓡꓯ ꓥ ꓧꓶ ꓕꓲ ꓡꓰ ꓚꓬꓴ ꓔꓶ ꓩꓴ ꓡ ꓥ꓿ ꓮ ꓪꓴꓽ ꓔ ꓑ ꓕꓯ ꓙꓰ ꓐꓯ ꓧꓶ ꓮ ꓟ ꓡꓳ ꓗꓪ ꓙꓰ ꓧꓶ ꓥ ꓮ ꓪꓴꓽ ꓞꓳ ꓞꓳ ꓒꓯꓹ ꓔ ꓧꓶ ꓐꓯ ꓥ ꓮ ꓪꓴꓽ ꓘꓪ ꓟꓳ ꓝꓳ ꓧꓪ ꓥ ꓫꓵ ꓧꓪ ꓥ꓿ ꓕꓲ ꓕꓲ ꓟ ꓥꓳ ꓐꓯ ꓠꓬ ꓫꓵꓽ ꓧꓪ ꓥ ꓮ ꓟꓶ ꓢ ꓬꓰ ꓗꓳ ꓘꓳ ꓘꓳ ꓡꓳ ꓧꓶ ꓕꓲ ꓡꓰ ꓑ ꓛꓬ ꓢ ꓒ ꓥ ꓕꓲ ꓡꓰ ꓑ ꓗꓹ ꓬꓲ ꓩꓴ ꓡ ꓥ꓿ ꓟꓶ ꓦ ꓡꓲ ꓝꓲ ꓓꓵꓽ ꓡ ꓥꓳ ꓐꓯ ꓠꓬ ꓮ ꓟ ꓧꓶ ꓮ ꓔꓯ ꓤ ꓟꓳ ꓟ ꓠꓬ ꓧꓶ ꓘꓯꓸ ꓡꓶꓸ ꓮꓳ ꓥ ꓕꓱ ꓦꓯꓼ ꓕꓳ ꓟ ꓠꓻ ꓫꓵꓽ ꓧꓪ ꓥ꓿ ꓟꓶ ꓦ ꓡꓲ ꓝꓲ ꓟ ꓠꓬ ꓧꓶ ꓕꓱ ꓘꓯꓸ ꓡꓶꓸ ꓮꓳ ꓟꓬꓽ ꓟ ꓧꓶ ꓮ ꓘꓶ ꓙꓳ ꓐꓯ ꓫꓵꓽ ꓥ꓿ ꓮ ꓟꓶ ꓢ ꓥꓳ ꓐꓯ ꓠꓬ ꓕꓲ ꓘꓪ ꓡꓰ ꓮ ꓠꓱ ꓢꓴ ꓐꓴ ꓦꓶ 15000 ꓟ ꓞꓳ ꓢꓴ ꓫꓵꓽ ꓥ ꓟ ꓦꓶ ꓮ ꓘꓶ ꓙꓳ ꓮ ꓘꓶ ꓠꓷꓼ ꓥ꓿ 15000 ꓥꓳ ꓐꓯ ꓠꓬ ꓕꓲ ꓟ ꓦꓶ ꓖꓳ ꓕꓲ ꓠꓬꓲ ꓦꓶ ꓕꓲ ꓧꓪ ꓑꓲꓽ ꓟꓳ ꓥ꓿ ꓮ ꓘꓶ ꓟꓬꓽ ꓟ ꓕꓲ ꓚ ꓪ ꓠꓸ ꓥꓳ꓾ ꓕꓲ ꓚ ꓪ ꓔ ꓡ ꓥꓳ꓾ ꓕꓲ ꓛꓴ ꓒꓳ ꓥꓳ꓾ ꓕꓲ ꓠꓬꓲ ꓢ ꓖ ꓙꓳ ꓫꓵꓽ ꓧꓪ ꓥ꓿ ꓬꓲ ꓟ ꓦꓶ ꓗꓪ ꓕꓲ ꓘꓯꓸ ꓡꓳ ꓮ ꓠꓱ ꓢꓴ ꓟꓬꓽ ꓥ꓿ ꓮ ꓐꓯ ꓦꓶ ꓪꓽ ꓫꓵꓽ ꓧꓪ ꓛꓳ ꓠꓸ ꓩꓴ ꓐꓯ ꓦꓶ ꓮ ꓟ ꓗꓳ ꓓꓱ ꓟ ꓗꓪ ꓫꓵꓽ ꓤ ꓟꓳ ꓥ꓿ ꓠꓸ ꓩꓴ ꓥꓳ ꓐꓯ ꓠꓬ ꓕꓲ ꓟꓶ ꓦ ꓡꓲ ꓝꓲ ꓐꓯ ꓦꓶ ꓠꓻ ꓦꓶ ꓮꓽ ꓟꓬꓹ ꓜꓲꓽ ꓙꓳ ꓫꓵꓽ ꓧꓳ ꓥ꓿ ꓟꓽ ꓦ ꓕꓳ ꓢꓷꓸ ꓡꓰ ꓝꓸ ꓑꓰꓺ ꓪꓽ ꓙꓬ ꓦꓶ ꓥꓳ꓾ ꓮ ꓪꓴꓽ ꓦꓶ ꓡꓯꓼ ꓡꓰ ꓦꓶ ꓠ ꓠꓹ ꓡ ꓧꓳ ꓥ꓿ ꓟꓽ ꓦ ꓡꓬ ꓦꓶ ꓝꓸ ꓙꓬ ꓦꓶ ꓥꓳ꓾ ꓡꓯꓼ ꓡꓰ ꓦꓶ ꓟꓽ ꓦ ꓫꓵꓽ ꓧꓳ ꓥ ꓐꓯ ꓧꓶ ꓟꓽ ꓗꓳ ꓓꓰꓽ ꓟ ꓗꓪ ꓫꓵꓽ ꓥ꓿ ꓮꓽ ꓘꓶꓸ ꓬꓰ ꓚꓬꓴ ꓟꓸ ꓬꓰ ꓕꓱ ꓘꓹ ꓡꓳ ꓮꓽ ꓟ ꓦꓶ ꓔꓯ ꓤ ꓟꓳ ꓫꓵꓽ ꓧꓳ ꓥ꓿ ꓮ ꓪꓽ ꓢ ꓘꓪ ꓢ ꓟꓲ ꓔ ꓥꓳ ꓐꓯ ꓧꓶ ꓚꓳ ꓒꓳꓹ ꓔꓯ ꓧꓪ ꓚꓪ ꓥꓳ꓿ ꓮ ꓔꓲ ꓠꓬꓲ ꓦꓶ ꓮ ꓪꓴꓽ ꓦꓲ ꓗꓷ ꓡꓰ ꓗꓷ ꓙꓽ ꓦꓶ ꓗꓪ ꓐꓯ ꓧꓳ ꓮ ꓡꓳ ꓟ ꓮ ꓙꓬ ꓡꓳ ꓟ ꓣꓳ ꓦꓶ ꓥ꓾ ꓮ ꓟꓲ ꓘꓳ ꓩꓴ ꓥ꓿ ꓮ ꓫꓵ ꓐꓴ ꓓꓴ ꓐꓯ ꓧꓳ ꓚꓪ ꓦꓬꓼ ꓕꓳ ꓟ ꓪꓴꓽ ꓬꓲ ꓩꓴ ꓩꓴ ꓗꓷ ꓐꓯ ꓧꓶ ꓬꓲ ꓤ ꓦꓶ ꓑꓶ ꓡ ꓥ꓿ ꓕꓲ ꓟ ꓦꓶ ꓬꓰ ꓧꓶ ꓕꓲ ꓡꓰ ꓠꓯ ꓠꓯ ꓩꓴ ꓡ ꓥ꓿ ꓮ ꓐꓯ ꓧꓶ ꓪꓴꓽ ꓦꓲ ꓮ ꓪꓴꓽ ꓬꓲ ꓗꓳ ꓠꓯ ꓥꓳ ꓐꓯ ꓕꓲ ꓟꓳ ꓡ ꓐꓯ ꓧꓶ ꓥ ꓗꓪ ꓠꓯ ꓢꓲ ꓞꓹ ꓓꓽ ꓐꓯ ꓧꓶ ꓠꓸ ꓔ ꓧꓶ ꓮ ꓟꓲ ꓒꓴ ꓥꓳ꓿ ꓕꓲ ꓟꓳ ꓞꓹ ꓓꓵꓽ ꓡ ꓚꓰ ꓥꓳ꓿ ꓦꓬꓼ ꓕꓳ ꓟ ꓥꓳ ꓟꓲ ꓠꓬꓲ ꓗꓪ ꓠꓯ ꓢꓲ ꓞꓹ ꓐꓯ ꓥ꓾ ꓬꓲ ꓛꓳ ꓢꓰꓽ ꓓ ꓟ ꓫꓵ ꓥꓳ꓿ ꓗꓪ ꓬꓲ ꓠꓯ ꓠꓯ ꓮ ꓘꓶ ꓚ ꓛꓲ ꓥꓳ꓿ ꓦꓬꓼ ꓕꓳ ꓟ ꓟ ꓥ꓿ ꓮ ꓐꓯ ꓪꓴꓽ ꓫꓵꓽ ꓧꓪ ꓪꓴꓽ ꓕꓲ ꓟꓳ ꓡ ꓐꓯ ꓧꓶ ꓟꓳ ꓞꓹ ꓒ ꓜꓳ ꓐꓯ ꓧꓶ ꓠꓸ ꓔ ꓣꓳ ꓥꓳ꓿ ꓮ ꓘꓶꓽ ꓦꓲ ꓒꓴ ꓒꓴ ꓠꓬꓲ ꓥ ꓖꓼ ꓓꓳ ꓖꓳ ꓫꓵꓽ ꓧꓪ ꓥ꓿ ꓕꓲ ꓟ ꓧꓶ ꓕꓲ ꓟ ꓕꓲ ꓡꓰ ꓠꓯ ꓠꓯ ꓬꓲ ꓩꓴ ꓡ ꓥ꓿ ꓮ ꓕꓲ ꓐꓯ ꓥꓳ ꓟ ꓠꓬ ꓠꓲ ꓠꓯ ꓧꓶ ꓥ ꓮ ꓣꓳ ꓡꓯ ꓗꓷ ꓡꓰ ꓢꓴ ꓥꓳ ꓓꓳ ꓐꓯ ꓧꓶ ꓚꓲ ꓟꓳ ꓗꓷ ꓧꓪ ꓠꓬꓲ ꓦꓰꓼ ꓟꓳ ꓐꓯ ꓧꓶ ꓢ ꓢꓲ ꓠꓲ ꓥ ꓬꓲ ꓪꓰ ꓡ ꓖꓴ ꓡꓰ ꓥ꓿ ꓮ ꓪꓴꓽ ꓫꓵꓽ ꓧꓪ ꓕ ꓡ ꓬꓲ ꓢꓳ ꓪ ꓔꓲ ꓢꓳ ꓡ ꓧꓶ ꓮ ꓘꓶ ꓟꓳ ꓟꓳ ꓥ꓿ ꓮ ꓕꓲ ꓐꓯ ꓠꓬ ꓧꓶ ꓮ ꓚ ꓕꓲ ꓟꓳ ꓡ ꓥ ꓠꓬꓲ ꓟꓳ ꓫꓵꓽ ꓠꓯ ꓕꓲ ꓧꓪ ꓠꓬꓲ ꓢ ꓟꓳ ꓕꓲ ꓧꓪ ꓟꓳ ꓡꓯ ꓘꓪ ꓫꓵꓽ ꓥ꓿ ꓮ ꓡꓲ ꓐꓯ ꓠꓬ ꓪꓴꓽ ꓫꓵꓽ ꓧꓪ ꓪ ꓥ꓿ ꓮ ꓟ ꓦꓶ ꓡꓰ ꓗꓪ ꓙꓬ ꓦꓶ ꓡꓳ ꓫꓵꓽ ꓦꓶ ꓮ ꓟ ꓗꓳ ꓓꓰ ꓟ ꓕꓲ ꓡꓰ ꓗꓪ ꓫꓵꓽ ꓤ ꓟꓳ ꓫꓵꓽ ꓧꓪ ꓥ꓿ ꓮ ꓡꓲ ꓐꓯ ꓠꓬ ꓦꓶ ꓠꓲ ꓠꓯ ꓮ ꓣꓳ ꓡꓯ ꓗꓷ ꓡꓰ ꓢꓴ ꓥꓳ ꓓꓴ ꓖꓴ ꓥ ꓕ ꓢ ꓕꓽ ꓠꓲ ꓪꓰ ꓕꓲ ꓣꓳ ꓦꓬꓼ ꓐꓯ ꓕꓲ ꓦꓬꓼ ꓙ ꓪꓽ ꓛꓬ ꓟ ꓥ꓿ ꓬꓲ ꓟꓶ ꓫꓬꓼ ꓬꓲ ꓡ ꓐꓳ ꓬꓲ ꓘꓪ ꓟ ꓕꓲ ꓥꓳ ꓐꓯ ꓠꓬ ꓦꓶ AM 1476 ꓧꓶ ꓗꓪ ꓣꓳ ꓬꓰ ꓟ ꓦꓶ ꓠꓯ ꓦꓶ ꓠꓲ ꓠꓯ ꓕ ꓞꓹ ꓓꓰ ꓠꓽ ꓔꓬ ꓥꓳ ꓥ꓿ ꓮ ꓪꓴꓽ ꓫꓵꓽ ꓧꓪ ꓪꓴ ꓪꓰ ꓕꓲ ꓣꓳ ꓠꓯ ꓠꓽ ꓢꓴ ꓡ ꓬꓲ ꓢꓴ ꓪ ꓔꓲ ꓢꓴ ꓡ ꓦꓶ ꓮ ꓘꓶ ꓐꓳ ꓟꓳ ꓥ꓿ ꓠꓽ ꓡ ꓦꓶ ꓶ ꓜꓳ ꓫꓵꓽ ꓜꓳ ꓟ ꓦꓶ ꓮ ꓟꓬꓹ ꓪꓳ ꓡꓰ ꓚꓰ ꓥ꓿ ꓠꓽ ꓤ ꓒꓲꓼ ꓤ ꓦꓶ ꓕꓽ ꓣꓳ ꓚꓰ ꓥ꓿ ꓒꓴ ꓤ ꓫꓱ ꓤ ꓧꓪ ꓦꓶ ꓮ ꓟꓬꓹ ꓪꓳ ꓚꓰ ꓫꓵꓽ ꓧꓪ ꓥ꓿ ꓕꓲ ꓠꓬꓲ ꓗꓷ ꓕꓲ ꓠꓬꓲ ꓪꓽ ꓘꓶꓽ ꓓꓳ ꓦꓶ ꓮ ꓡꓲ ꓗꓪ ꓙꓬ ꓦꓶ ꓟꓬ ꓑꓬ ꓓꓴ ꓜꓲ ꓜꓲ ꓓꓴ ꓦꓶ ꓕꓽ ꓔꓳ ꓣꓳ ꓚꓰ ꓥ꓿ ꓪꓽ ꓫꓵꓽ ꓧꓪ ꓥ꓿ ꓮ ꓕꓲ ꓐꓯ ꓠꓬ ꓥ ꓮ ꓝꓸ ꓕꓲ ꓟꓳ ꓠꓽ ꓥ ꓕꓲ ꓧꓪ ꓟꓳ ꓡꓯ ꓧꓪ ꓥ꓿ ꓧꓪ ꓧꓪ ꓢꓲ ꓪꓽ ꓓꓲ ꓘꓹ꓿ ꓐꓰ ꓪꓴꓸ ꓔꓯ ꓮ ꓕꓯ ꓟꓲ ꓥꓪ ꓠꓴ ꓟꓲ ꓓꓴ ꓖꓶ ꓔꓬ ꓥꓳ꓿ ꓠꓴ ꓠꓬ ꓡꓳ ꓔꓬ ꓟ ꓟꓯꓼ ꓡ ꓪꓰ ꓮ ꓡꓲ ꓐꓰ ꓪꓴꓸ ꓔꓬ ꓟ ꓡꓲ ꓢꓲ ꓡ ꓡꓯ꓿ ꓕ ꓟꓶ ꓠꓲꓹ ꓟ ꓕ ꓐꓬ ꓡꓰ꓿ ꓠꓬꓲ ꓢꓲ ꓪꓽ ꓠꓴ ꓐꓯ ꓠꓬꓲ ꓢꓲ ꓕꓲ ꓠꓬ ꓮ ꓕꓳ ꓖꓪ ꓪ ꓮ ꓢ ꓫꓵ ꓕꓲ ꓗꓪ ꓕꓲ ꓖꓪ ꓪ꓿ ꓳ ꓫꓵꓽ ꓫꓵꓽ ꓠꓬꓲ ꓫꓵꓽ ꓮ ꓠꓬꓲ ꓥꓪ ꓢꓷ ꓥꓪ ꓢ ꓘꓰꓹ ꓜꓲꓼ ꓗꓪ ꓬꓲ ꓓꓳ ꓤ ꓡꓯꓼ ꓗꓪ ꓑꓲ ꓮ ꓢ ꓗꓪ ꓬꓲ ꓠꓯꓸ ꓪ ꓡꓯꓼ ꓙꓱ ꓬꓲ ꓠꓬꓲ ꓢꓲ ꓪ ꓠꓴ ꓐꓯ ꓢ ꓘꓬ ꓜꓲ ꓗꓪ ꓬꓲ ꓓꓳ ꓤ ꓮ ꓡꓯ ꓘꓪ ꓔꓲ ꓮ ꓬ ꓗꓪ ꓓꓳ ꓤ ꓮ ꓡꓯ ꓖꓶ ꓔꓬ꓿ ꓳ ꓫꓵꓽ ꓫꓵꓽ ꓠꓬꓲ ꓠꓴ ꓮ ꓠꓬꓲ ꓥꓪ ꓧꓶ ꓜꓲ ꓗꓪ ꓡꓯ ꓙꓱ ꓮ ꓠꓬꓲ ꓜꓴ ꓮ ꓢ ꓗꓪ ꓡꓯ ꓙꓱ ꓔꓲ ꓟꓳ ꓢ ꓬꓰ ꓜꓴ꓿ ꓬꓲ ꓠꓴ ꓐꓯ ꓟ ꓪ ꓔꓲ ꓢꓲ ꓡꓯ ꓘꓪ ꓬꓲ ꓔꓲ ꓟ ꓮ ꓢ ꓬꓰ ꓜꓴ ꓮ ꓡꓯ ꓖꓶ ꓔꓲ ꓟ ꓢ ꓬꓰ ꓜꓴ꓿ ꓳ ꓚꓰ ꓚꓰ ꓠꓬꓲ ꓠꓴ ꓮ ꓠꓬꓲ ꓧꓶ ꓢ ꓠꓬꓲ ꓪ ꓕꓲ ꓓꓳ ꓬꓲ ꓓꓯ ꓜꓽ ꓡꓳ ꓮ ꓢ ꓠꓬ ꓬꓲ ꓕꓲ ꓟꓬ ꓕꓳ ꓕꓲ ꓡꓳ꓿ ꓬꓲ ꓠꓬꓲ ꓢꓲ ꓡ ꓠꓴ ꓐꓯ ꓢ ꓠꓬꓲ ꓕꓲ ꓓꓳ ꓮ ꓐꓯ ꓤ ꓡ ꓮ ꓢ ꓠꓬ ꓕꓲ ꓟꓬ ꓮ ꓕꓳ ꓕꓲ ꓡ꓿ ꓳ ꓚꓰ ꓚꓰ ꓠꓬꓲ ꓫꓬ ꓮ ꓕꓳ ꓕꓲ ꓡꓳ ꓡꓳ ꓢ ꓗꓪ ꓪꓳ꓿ ꓠꓬꓲ ꓢꓲ ꓪ ꓠꓴ ꓐꓯ ꓐꓯ ꓤ ꓬꓲ ꓟꓶ ꓥ ꓮ ꓜꓲ ꓗꓪ ꓪꓳ꓿ ꓮ ꓕꓳ ꓔꓲ ꓡꓳ ꓡꓳ ꓮ ꓬ ꓗꓪ ꓪꓳ꓿ ꓬꓰ ꓚꓬ ꓬꓰ ꓡꓳ ꓮ ꓟ ꓦꓬ ꓓꓰ꓿ ꓬꓲ ꓠꓴ ꓐꓯ ꓠꓴ ꓪ ꓔꓲ ꓪ ꓐꓯ ꓤ ꓜꓲ ꓗꓬ ꓬꓲ ꓬꓰ ꓗꓳ꓿ ꓮ ꓟ ꓜꓳ ꓐꓯ ꓬꓰ ꓗꓬ ꓮ ꓡꓳ ꓮ ꓟ ꓦꓬ ꓓꓰ꓿ ꓚꓰ ꓚꓰ ꓠꓬꓲ ꓠꓴ ꓖꓪ ꓟ ꓮ ꓟꓬꓱ ꓐꓯ ꓜꓲ ꓗꓬ ꓬꓰ ꓗꓳ꓿ ꓦ ꓡꓱ ꓡ ꓦ ꓡꓱ ꓡ ꓬꓰ ꓗꓬ ꓬꓰ ꓡꓳ ꓠꓬꓲ ꓪꓳ꓿ ꓬꓲ ꓠꓴ ꓐꓯ ꓠꓴ ꓮ ꓠꓬꓲ ꓧꓶ ꓜꓲ ꓗꓬ ꓬꓲ ꓖꓴ ꓧꓶ ꓮ ꓦ ꓡꓱ ꓡ ꓬꓰ ꓗꓬ ꓖꓴ ꓧꓶ ꓢꓲ ꓪꓴ ꓡ꓿ ꓳ ꓚꓰ ꓚꓰ ꓠꓬꓲ ꓫꓵ ꓮ ꓠꓬꓲ ꓓꓵꓽ ꓙ ꓤ ꓟ ꓐꓯ ꓠꓬ ꓮ ꓟ ꓢꓲ ꓒ ꓮ ꓪ ꓟ ꓬꓰ ꓓꓰ ꓠꓬ ꓟ ꓗꓳ ꓒꓳ꓿ ꓬꓲ ꓠꓴ ꓓꓯ ꓠꓴ ꓪ ꓔꓲ ꓓꓵꓽ ꓙ ꓤ ꓟ ꓐꓯ ꓠꓬ ꓬꓲ ꓟꓶ ꓟ ꓢꓴ ꓮ ꓤ ꓟ ꓓꓰ ꓠꓬ ꓮ ꓟ ꓗꓪ ꓕꓳ꓿ ꓳ ꓚꓰ ꓚꓰ ꓠꓬꓲ ꓠꓴ ꓗꓷ ꓫꓵ ꓧꓹ ꓜꓲ ꓚꓬ ꓬꓲ ꓖꓴ ꓟ ꓮ ꓤ ꓕ ꓬꓰ ꓚꓬ ꓬꓲ ꓖꓴ ꓟ꓿